ᑕᐃᒃᑯᐊ ᓵᓐᓇᐃᑦ ᑲᓚᕼᐊᕆᒥ ᓯᐅᕋᓐᓇᒥᐅᑦ, ᐸᑦᓱᐊᓇ, ᐊᑉᕆᑲᒥ. ᑖᒃᑯᐊ ᐃᓚᒌᑦ ᑕᐃᔭᐅᒍᔅᓖᑦ ᓈᕈ ᖁᖓᓯᑯᑖᓕᒻᒥᐅᑦ, ᕆᑐᕆᑐᒧᑦ ᐱᙳᐊᓂᕐᔪᐊᕆᐊᖅᑐᑐᕕᓃᑦ, ᒫᓐᑕᓕᓐ ᓄᕐᕕᒥ, ᐃᓗᖅᑯᓯᒥᓐᑕᐅᖅ ᖃᐅᔨᔭᐅᑎᑦᓯᒐᓱᐊᒧᑦ. ᓵᓐᑯᑦ ᐆᒪᔪᖅᓯᐅᑏᑦ ᓄᐊᑦᓯᔪᑦᓴᓚᐅᑦᓱᑎᓪᓗ. ᑕᐃᒪᐃᒐᓗᐊᖅᓱᑎᒃ ᓄᓇᑭᑦᑐᐃᑦ ᒪᖃᐃᕝᕕᓴᕐᒥᒃ. ᐊᒻᒪᓗ ᖃᑦᓴᕌᕐᓇᖏᑦ ᐃᑉᐱᒋᔭᐅᑦᓱᑎᒃ. ᐆᒪᔪᖅᓯᐅᓲᑦ ᑐᑦᑐᓴᓚᒥᓂᕙᓪᓗᖅ. ᓂᕆᓲᖑᒐᓗᐊᕐᒥᓱᑎᒃ ᐱᕈᖅᑐᕕᓂᕐᓂᒃ, ᒪᒪᖅᑐᓂᒃ, ᖃᖅᑯᒐᕐᓂᒃ ᐊᒻᒪᓗ ᐊᐃᕋᕐᓂᒃ. ᒪᖃᐃᓕᕋᒥᒃ ᐊᑐᖏᓐᓈᑐᑦ ᐱᑎᑦᓯᓂᒃ, ᖃᖅᓱᖏᑦᑕ ᓄᕗᖏᑦ ᑐᖁᓐᓇᑐᖅᑕᓕᓐᓂᒃ. ᐆᒪᔪᖅᓯᐅᓕᕋᒥᒃ ᐊᕐᓇᖏᓐᓂᒃ ᓄᕐᕋᖏᓐᓂᓗ ᐱᑦᑕᐃᓕᓲᑦ. ᑭᓯᐊᓂ ᐆᒪᔪᖅᑕᖏᑦᑕ ᓱᓇᓕᒫᑦᓯᐊᖏᑦ ᐊᓯᐸᑦᑕᐅᙱᑦᑐᑦ. ᓵᓐᓇᐃᑦ ᓱᙳᐊᑎᑦᓴᓚᐃᑦ ᐃᓗᖅᑯᓯᒥᓂᓪᓗ ᑕᑯᑦᓴᐅᒃᑲᐃᒍᒪᓂᒃᑯᑦ ᓇᑦᓴᓯᔪᕕᓃᑦ ᐊᑦᔨᙳᐊᓕᐊᕕᓂᕐᒥᓂᒃ, ᕿᑎᖅᓯᒥᐅᑕᕐᓂᒃ, ᐊᒃᓴᐅᒥᐅᑕᕐᓂᒃ, ᖁᖏᓯᕐᒥᐅᑕᕐᓂᒃ, ᓴᐸᖓᓕᐊᕕᓂᕐᒥᓂᒃ, ᑖᓐᓯᕈᓯᕐᒥᓂᓪᓗ ᐊᑐᖅᓱᑎᒃ ᐊᒻᒪᓗ ᑐᓴᕐᓇᔮᒃᑲᐃᒍᓯᕐᒥᓂᒃ. ᓴᕆᐊᓗᒃ ᑎᖏᖅᓴᙱᑐᐊᓘᑦᓱᓂ ostrich, ᐅᓂᒃᑲᐅᓯᑐᖃᖏᓐᓃᓲᖅ ᓵᓐᑯᑦ, ᓂᕿᖓ ᑎᒥᒧᑦ ᐱᕙᓪᓕᖁᑎᑦᓯᐊᖑᕗᖅ. ᐊᒻᒪᓗ ᒪᓐᓂᖏᑦᑕ ᐴᖏᑦ ᐊᑑᑎᓕᐹᓗᐃᑦ, ᑕᑯᒥᓇᖅᑐᓕᐊᖑᓐᓇᒥᑦᓱᑎᓪᓗ. ᖁᖏᓯᕐᒥᐅᑕᓕᐊᓄᑦ ᐊᓯᖏᓐᓄᓪᓗ ᐃᓚᒋᔭᐅᒍᓐᓇᓱᑎᒃ, ᐅᑉᐸᓗᓪᓘᓐᓃᑦ ᐃᒪᖃᐅᑎᐅᒍᓐᓇᓱᑎᒃ. We've been traveling with them, ᐊᐅᓚᖃᑎᕗᑦ ᐅᑯᐊ ᒪᕐᕉᓂᒃ ᐱᓇᓱᐊᕈᓯᓐᓂᒃ. ᐸᑦᓱᐊᓇᓕᐊᓚᐅᔪᕗᒍᑦ Kalahari ᓯᐅᕋᐃᓐᓇᖓᓄᑦ ᑖᒃᑯᓂᖓ ᑲᑎᓯᒋᐊᖅᑐᓱᓄᑦ. ᐊᐅᓚᓚᐅᖅᓯᒪᖏᓐᓂᖏᑦ ᐊᒥᓲᓂᖅᓴᐃᑦ Kalahari-ᐅᑉ ᐊᓯᐊᓄᑦ ᑕᑯᒋᐅᖅᓯᐊᖅᑕᑐᐃᑦ. ᓯᓚᕐᔪᐊᖓᑕ ᐊᑦᔨᕆᙱᑕᖓᓅᖅᑕᕋᒥᒃ. ᑲᒪᒋᑦᓱᒋᑦ ᐊᓕᐊᓇᖅᑐᑐᐃᓐᓈᓚᐅᖅᑕᑐᖅ. ᓱᓇᓕᒫᑦᓯᐊᓂᒃ ᑕᑯᒋᐅᖅᑕᒪᑕ. ᐃᒪᕐᒥᒃ ᑕᕆᐅᒥᒃ ᐅᒥᐊᑦ ᐄᒐᕐᕕᖓᓐᓂᑦ. ᑯᕕᔪᒥᒃ ᐃᓪᓘᑉ ᐃᓗᐊᓂ ᐊᔪᕋᐃᓪᓕᐅᖅᑕᒪᑕ ᐊᓕᐊᓇᖅᑐᐊᓚᐅᖅᑕᑐᖅ. Whole thing is new for them, so it's been really exciting. This dance was called Calabar. They have houses made of ᐃᓪᓗᓕᐅᓲᑦ ᓯᐅᕋᒻᒥᒃ ᐃᓚᑦᓱᒍ ᓇᐹᖅᑐᕕᓂᓐᓂᒃ. So it's far away from ᒥᑦᓵᓃᒐᓛᙱᑐᖅ ᓱᖏᐅᓐᓂᑎᓐᓂ ᐅᖓᓯᑦᑐᒪᕆᒃ. ᐆᒪᒐᓱᐊᓲᑦ ᐆᒪᔪᖅᓯᐅᔅᑎ ᓯᐅᕋᐃᓐᓇᒥ ᓄᓇᒥᓐᓂ. ᑕᑯᓚᐅᖅᑐᖓᓕ ᐃᓅᒍᓯᖏᑦ ᐊᑦᔨᒋᔭᐅᙱᓪᓗᑐᖅᑐᑦ. ᑕᐃᒪᐃᑦᓴᒪᑕ ᐊᓂᕐᕋᕋᒪ ᐱᐅᓯᐊᓗᕗᓐᓂᒃ ᑕᑯᓪᓗᐊᓚᐅᖅᑐᖓ. ᐊᒥᓱᐃᑎᒍᑦ ᐱᐅᓯᑦᑎᒍᑦ ᑮᓇᐅᔭᖅ ᖃᓪᓗᓈᑦ ᐃᓗᖅᑯᓯᖓ ᑕᒪᒃᑯᐊ ᓱᒃᑯᑕᐅᒍᑎᒋᓚᖓᔭᖏᑦ. ᐃᓗᖅᑯᓯᖓᓐᓂ ᓱᒃᑯᑎᕆᓕᑦᑐᑦ ᑕᒐᑕᒐ ᐊᓪᓛᑦ. Is it too many people for him? ᐃᓄᖃᓗᐊᖅᓴᓕᑦᑐᖅ ᒫᓐᓇᐅᑎᓪᓗᒍ ᖃᓄᐃᓪᓗᐊᙱᑦᑐᖅ ᑭᓯᐊᓂ ᐊᑯᓂᑦᑕᐃᓕᓪᓗᓯ. But not too long. Ah, okay. We're making a documentary for Norwegian TV. ᑕᑯᓐᓇᕋᑦᓴᓕᐅᖅᐳᒍᑦ ᑲᐃᕙᓪᓚᒍᓯᐅᒃ ᓇᑉᐸᖓᓂ ᑕᑯᓐᓇᕋᑦᓴᒥᒃ ᓄᐊᕕᒥᐅᓄᑦ ᓂᐅᖅᑯᑎᖃᕈᒪᒐᓗᐊᕐᒥᔪᒍᑦ ᑕᕆᐅᑉ ᐊᑭᐊᓂ. ᑲᐃᕙᓪᓚᒍᓯᓕᒫᖑᖁᓇᖅᑑᒐᓗᐊᒃ ᐊᓕᐊᓇᖅᑐᓚᕆᐊᓘᒻᒪᑕ ᐃᓄᑦᓯᐊᕌᓘᑦᓱᑎᒃ. ᑕᖃᓱᐃᖅᑐᔫᔮᖅᓱᑎᒃ ᐃᑉᐱᓇᑦᓱᑎᓪᓗ ᓇᓪᓕᒍᓱᓐᓂᖓᑦ ᐃᔪᕐᓂᖃᑦᓱᑎᓪᓗ ᐱᐅᓯᖏᓐᓂᒃ ᑐᓱᓕᖅᐸᓕᐊᖅᓱᖓᓗ. Well, I'm starting to really love them. ᐊᖅᓱᕈᓐᓇᑕᒻᒪᕆᐅᑲᐃᓐᓇᑐᖅ ᐃᓱᐃᑦᑑᓱᓐᓗ ᐊᑯᓃᕆᐊᓕᒃ ᐱᐅᓂᖅᓴᐅᒐᔭᖅᑐᖅ ᐃᑭᑦᑕᑐᒧᑦ ᑕᐃᒫᓪᓕ ᐃᓱᒪᕗᖓ. ᐊᐅᐸᖅᓯᒐᓚᑲᐃᓐᓇᑐᖅ. ᓵᓐᓇᐃᑦ ᓄᓇᐅᑉ ᐱᐅᓯᖓᓂᒃ ᑲᖏᓱᐊᑦᓯᐊᑐᑦ. ᐅᑉᐱᕆᔭᓖᑦ ᑯᑎᒥᒃ, ᖁᖓᓐᓇᑑᒃᑲᐃᓲᖑᓂᕋᖅᑕᒥᓂᒃ. ᑕᐃᒫᑦᓯᐊᓴᐃᓐᓇᙱᑦᑑᒐᓗᐊᖅᓱᓂ. ᓱᓕ ᐊᖓᒃᑯᓂᖃᓲᑦ ᑖᑦᓱᒧᖓᑦᓴᐃᓐᓇᓕᖓᕈᑎᒥᒃ ᑖᓂᓯᕐᓂᑯᑦ. It's their way of life. ᐃᓅᒍᓯᖓᑦ. ᐊᓪᓕᖏᓱᖓᓗᖅᑐᓂᐅᖅᑰᑐᖅ ᐊᐅᓚᔨᖅᑲᔭᐃᕋᒪᓕ ᐊᑯᓂᐅᓗᐊᖅᑐᓄᑦᑕᓕᕋᒪ. ᖃᐃᖁᔨᓚᐅᔪᒻᒪᑕ ᑖᑦᓱᒧᖓᑦᓴᐃᓐᓇᓕᖓᕐᓂᒻᒧᑦ ᑖᓂᓯᕐᓂᖓᓐᓄᑦ. ᐅᓐᓄᓴᒃᑯᑦ ᐱᒋᐊᖅᓱᑎᒃ ᑖᓂᓯᓲᑦ ᐅᓐᓄᐊᖃ. ᑖᑦᓱᒧᖓᑦᓴᐃᓐᓇᓕᖓᔅᓱᑎᒃ ᓯᕿᓂᓄᐃᒻᒪᑦ ᓯᓂᓯᑦᓱᑎᒃ. ᑕᒃᑲᓂ ᑖᓂᓯᕐᓂᒥ ᐱᓂᐊᕐᓂᓕᒻᒪᕆᐊᓗᒃ ᑐᓴᖃᑦᑕᐅᑎᓂᒃᑯᑦ. This is the way they communicate. We went to a place where people are ᐃᓄᖏᓐᓂᒃ ᐱᐅᓯᖃᑎᕆᙱᑕᕗᓐᓅᓯᒪᓯᕗᒍᑦ. ᑕᒻᒪᔭᒐᑎᒃ ᐊᓯᐊᒎᖅᑐᒥᒃ ᐃᓅᒍᓯᖃᑐᐃᓐᓇᑐᓄᑦ. ᑐᑭᓯᓐᓇᐳᖓ, ᐅᓂᒃᑲᐅᓯᕆᙱᓐᓂᐅᔭᕈᓐᓇᐃᑕᕗᑦ ᐃᓚᑦᑎᓄᑦ. Now it is time for a story because ᐅᓂᒃᑳᑐᐊᕐᓇᓕᖅᑯᖅ ᐅᓐᓄᓴᑭᓕᓕᕐᒪᑦ. ᐹᐅ ᐅᓂᒃᑳᑐᐊᓚᖓᓯᔪᖅ ᐅᓂᒃᑳᖃᕐᓗᓂ elephant-ᒥᒃ ᓯᓚᓗᒻᒥᓪᓗ. ᐅᓂᒃᑳᑐᐊᓚᖓᔪᖅ ᐅᖃᐅᓯᕐᒥᓇᑐᕐᓗᓂ ᐳᕈᑲ ᑐᓵᓕᐅᕌᓗᓚᖓᒻᒪᑦ. To tell the story in her own language, and then Kruka will translate it for you. ᐃᒪᐃᓕᔪᖅ, ᐅᓪᓗᒃᑯᑦ ᓱᕈᓯᖅ ᐅᒃᑯᓯᕐᓂᒃ ᐊᓂᐅᖅᑲᐃᔪᕕᓂᖅ ᓯᓚᓗᑦᑕᐅᖁᑦᓱᒋᑦ ᐃᒪᖃᕈᒪᒧᑦ. ᑭᓯᐊᓂ elephant ᑕᐃᒃᑯᓄᖓᓕᒫᖅ ᐅᒃᑯᓯᖏᓐᓄᑦ ᐊᐃᑎᕆᐊᖅᓱᓂ ᖁᐃᕕᖃᕋᓱᐊᖅᑐᕕᓂᖅ ᓱᒃᑯᓴᓚᐅᓐᓂᕐᒥᓄᑦ. ᑕᑕᐃᒍᒪᒐᓗᐊᖅᓱᓂ ᑕᑕᐃᖅᑲᓚᙱᑦᑐᖅ. ᖃᐅᓕᕐᒥᒻᒪᑦ ᓯᓚᓗᓯᔪᖅ. ᓱᕈᓯᖅ ᐃᒻᒥᓯᒪᓕᕐᒪᖔᑕ ᑕᑯᓂᐊᖅᓱᓂ ᖁᖅᓱᑕᒥᒃ ᐃᒪᓕᓐᓂᒃ ᑕᑯᓗᕕᓂᖅ. Elephant-ᒧᑦ ᐊᐃᓯᔪᕕᓂᖅ ᐃᖅᓯᒐᓛᒐᓂ ᐅᖃᐅᑎᑦᓱᒍᓗ. ᐃᓄᓐᓄᑦ ᐅᖃᐅᑎᔭᐅᓚᐅᖅᑐᖓ ᐊᖏᔫᒐᕕᑦ ᖁᐃᓂᔫᑦᓱᑎᓪᓗ ᑕᑕᐃᒍᓐᓇᕐᓂᕋᖅᑕᐅᓱᑎᒃ ᐅᒃᑯᓯᓐᓂᒃ ᑭᓯᐊᓂ ᓂᙱᑦᑐᑎᑦ. ᐊᑑᑕᐃᑦᑑᕙᓗᒃᑲᕕᑦ ᐆᑦᑐᓚᐅᕐᓚᖓᓕ ᑕᑕᒐᓱᐊᕐᓗᒋᑦ. ᖃᓄᐃᑦᓴᙱᒃᑯᕕᑦ ᐃᒪᕐᒥᖔᖅ ᐃᑎᕈᕐᓂᐅᕕᐅᙱᑦᑐᖅ. ᖃᐅᔨᒐᒥ ᐃᖅᓯᖏᓐᓂᖓᓂᒃ ᓱᕈᓯᐅᑉ ᑕᐃᓐᓇ ᓱᒃᑯᓯᕋᖅ elephant ᕿᒪᑦᓯᔪᖅ. Yeah, very happy. We're so happy with me. We are happy. ᖁᕕᐊᓱᑦᑐᐊᓘᕗᒍᑦ, ᐅᕙᒍᑦᑎᒍᓪᓕ ᐅᓪᓗᖅ ᓈᓯᖏᓐᓇᓂᐅᔭᖃᑦᑕᙱᒻᒪᑦ ᒥᑕᓐᓂᖃᕋᓂ. ᐱᐅᓯᖃᑐᐃᓐᓇᑐᒍᓪᓕ ᓱᒐᓗᐊᕋᑦᑕ. ᖃᐅᔨᒪᔮᖃᒐᓗᐊᕈᑦᑕ, ᖏᒃᑲᓗᐊᕈᑦᑕ, ᐊᐃᓯᒪᕕᑦᑎᓂ ᑕᑯᖃᑦᑕᕋᑦᓯᒍ. ᐊᓪᓛᑦ Africa-ᒥᑦ ᑭᓇᒥᓪᓘᓃᑦ ᖃᐅᔨᒪᙱᒃᑲᓗᐊᕋᑦᑕ ᒥᑕᖅᓱᑕ ᐃᔪᓲᖑᒐᑦᑕ. ᓄᖅᑲᑎᑕᐅᕋᓱᐊᕋᓗᐊᕈᑦᑕ ᐃᔪᕐᓂᒥ ᐱᖃᓪᓚᕆᑦᑐᒍᑦ. No ways. The thing that touched me most was that ᐃᑉᐱᓂᐊᕆᓂᖅᐹᕆᓚᐅᖅᑕᕋ ᐃᓅᕈᓯᖓᑦ. ᑲᒪᒋᐅᑎᑦᓯᐊᑐᐊᓘᑦᓱᑎᒃ ᐃᑉᐱᒋᐅᑎᑦᓯᐊᓱᑎᒃ. ᑖᓂᓯᓕᕋᒥ ᐅᓐᓄᐊᓕᒫᖅᑐᒥᒃ ᐊᑦᑐᖃᑦᑕᐅᑎᓂᓕᐹᓘᑦᓱᑎᒃ. ᓄᐃᑕᒃᑲᐃᒍᑎᖓ ᓇᓪᓕᒋᐅᑎᕐᓂᒥᒃ. ᒪᒥᓴᕐᓂᐅᓂᕋᖅᑕᖓᑦ ᐱᐅᓯᖓᑦ. ᑖᓂᓯᒍᓯᖓᓐᓂ ᐅᓂᒃᑳᓯᐅᑉᐱᕆᓚᐅᖅᑕᒃᑲ. ᐅᖃᐅᑦᓯᐊᓚᐅᖅᑐᒍᑦ ᐱᖁᑎᑦᑎᓂ ᐱᐅᓕᓂᐊᕌᓕᑦᑎᓂ ᐃᓱᒪᓗᐊᓕᓲᖑᒐᑦᑕ. ᐳᐃᒍᓚᕿᓲᖑᓂᑦᑎᓂᒃ ᐃᓅᖃᑎᑦᑎᓂᒃ ᐱᐅᓕᓂᐊᕌᓗᖃᙱᑦᑐᑦ. ᐊᔪᖅᓴᑑᒐᓗᐊᖅᓱᑎᒃ ᐃᓅᖃᑎᒌᑦᓯᐊᑐᐊᓗᐃᑦ ᓂᕈᒥᑦᑐᔫᔮᖅᑐᒥᒃ. That's just what they do. They don't have any things. They are poor people, but they have this amazing warmth between them. Vallipuruvusta, Narugiraf Group. ᓵᓐᓇᐃᑦ ᐊᖅᓱᕈᕐᓇᑕᒃᑰᑐᐹᓘᕙᒃᑭᕗᑦ. 1998-ᒥ ᓄᓇᐃᖅᑑᓗᕕᓃᑦ ᖁᓄᒐᓗᐊᖅᑎᓪᓗᒋᑦ ᐸᑦᓱᐊᓇᐅᑉ ᑲᕙᒪᖓᓄᑦ. ᑕᐃᒪᐃᑦᓱᑎᒃ ᓯᕗᓕᖏᑦᑕ ᓄᓇᕕᓂᖓᓂᒃ ᓄᓇᖃᕈᓐᓇᐃᑐᑦ, ᐊᔪᖅᓴᑑᓕᖅᑐᑦ. ᐊᒻᒪᓗ ᐊᖅᓱᕉᑎᖃᐃᓐᓇᓱᑎᒃ ᐃᓕᓴᕐᓂᒥᒃ, ᖃᓂᒪᓂᕐᒧᑦ, ᐃᒥᐊᓗᒻᒥᒃ ᐊᒻᒪᓗ ᐋᖓᓛᓐᓇᑐᓐᓂᒃ. ᑕᐃᒪᐃᒐᓗᐊᖅᓱᑎᒃ ᐱᒃ-ᐊᑕᕋᓱᐊᖅᑐᑦ ᐱᔪᓐᓇᐅᑎᒥᓂᒃ. ᑕᒐᑕᒐᓗ ᓇᒻᒥᓂᖅᑎᒥᐅᓗᖁᑎᖃᓕᖅᑐᑦ ᑐᓴᕈᑎᖃᖅᓱᑎᓪᓗ. Tell me that. ᖃᓄᐃᑦᓴᙱᓪᓚᑎᑦ ᑕᑯᓐᓈᕋᑦᓴᓕᐊᒋᔭᐅᒋᐊᒥᒃ ᖃᐅᔨᒻᒫᕈᒻᒪᕆᒃᑲᓗᐊᕈᕕᑦ. ᖃᓄᐃᑦᓴᒐᓛᙱᓚᖓ ᓯᕗᒑᓃᕋᓗᐊᕈᒪ ᑕᑯᓐᓈᕋᑦᓴᓕᐅᕈᑏᑦ. ᐅᐱᒍᓱᑉᐳᒍᑦ ᓄᐃᑕᑎᑕᐅᒋᐊᒥᒃ. ᑭᓇᒃᑯᑐᐃᓐᓇᓄᑦ ᖃᐅᔨᒪᔭᐅᓕᐅᒥᑦᓴᕋᔭᕋᑦᑕ ᑐᑭᓯᒍᒪᓚᕿᓪᓗᑎᑦ ᐃᓗᖅᑯᓯᑦᑎᓂᒃ. ᑕᐃᒪᐃᓐᓂᖓᓄᑦ ᑕᑯᓐᓈᕋᑦᓴᓕᐊᒋᔭᐅᒍᒪᑦᓯᐊᐳᒍᑦ. ᑕᑯᓯᒪᓕᖅᑯᖓ ᐊᒥᓱᓂᒃ ᑕᑯᓐᓇᕋᑦᓴᓕᐅᕈᑎᓂᒃ. ᑖᒃᑯᐊ ᐃᓚᒃᑲ ᖃᓄᐃᑦᓴᒐᓛᒍᓐᓇᐃᑐᑦ. ᓱᖏᐅᓐᓂᓖᑦ ᐅᐱᓐᓇᕋᓂ ᑕᑯᓐᓇᕋᓛᖅᑕᐅᖃᑦᑕᓯᒪᓕᕋᑦᑕ ᐊᒥᓱᐃᓄᑦ ᐊᔾᔨᒌᙱᑦᑐᓄᑦ. ᐃᓕᓴᕐᕕᓐᓂ, ᐊᓯᖏᓐᓂ ᐃᓄᒻᒪᕆᓐᓂ ᐊᒻᒪᓗ ᐱᙳᐊᓂᕐᔪᐊᑐᓐᓂ. ᐊᒥᓲᕙᒻᒪᑕ ᐊᔾᔨᓕᐅᕆᔪᑦ ᐅᕙᑦᑎᓐᓂᒃ ᐊᐱᕆᖅᑳᓚᒐᑎᒃ. ᖃᐅᔨᒻᒫᕆᔭᐅᓕᖅᑭᓯ ᓄᓇᕐᔪᐊᒥ ᑕᒐᑕᒐ? ᑭᓯᐊᓂᓗ ᑖᒃᑯᓄᖓ ᐅᖄᓕᒋᔭᐅᒐᒪ ᖃᓂᙴᑎᒃᑯᑦ ᐃᓱᒫᓗᒋᐊᓪᓚᕕᖃᙱᑦᑐᖓ, ᐊᔾᔨᓕᐅᕆᔨᖃᕋᓗᐊᖅᐸᑦ. ᓄᐃᑕᒃᑲᐃᒪᑦ ᑲᕙᒪᑦᑎᓄᑦ ᐃᓱᒪᐃᓐᓇᕿᑦᓯᐊᓂᑦᑎᓂ ᐊᓯᑦᑕ ᓄᓇᖏᓐᓂ. ᓱᒧᓪᓖᓇ ᐃᓱᒪᐃᓐᓇᕿᖃᔭᙱᓚᒍᑦ ᓄᓇᑦᑎᓂ. ᐃᓱᒪᓕᐅᕆᑦᓴᕋᔭᕐᒪᑦ ᑕᐃᒃᑯᓂᖓ ᐊᐱᖅᓱᓕᖅᐸᑕ ᑭᓇᒃᑯᑐᐃᓐᓇᓂᒃ. ᖃᓄᓪᓕ ᐅᕙᑦᑎᓂ ᐃᓱᒪᒍᑎᖃᕐᒪᖔᑕ. ᑕᐃᒪᐃᓘᙱᒃᑯᑦᑕ ᓱᓇᖁᑕᐅᓚᖓᙱᒥᒐᑦᑕ. ᑭᓇᒃᑯᑐᐃᓐᓇᐃᑦ ᐃᓅᒍᓯᑦᑎᓂᒃ ᖃᐅᔨᒪᓐᓂᖏᑦᑐᑦ ᖃᐅᔨᒪᓚᖓᓕᖅᑯᑦ. ᐃᒪᐃᑦᑑᒻᒪᑦ ᓯᓚᕐᔪᐊᒥᐅᑦ ᑲᑐᑦᓯᖃᑎᒌᓐᓂᖓᑕ ᑲᕙᒪᖓᓐᓂᒃ ᖃᐅᔨᒋᐊᕐᕕᖃᒐᓱᐊᓚᐅᔪᒐᓗᐊᕋᑦᑕ, ᑐᓴᐅᒪᓚᐅᔪᙱᒪᑕᓪᓘᓃᑦ ᐅᕙᑦᑎᓂᒃ. ᓱᓇᒥᓪᓘᓃᑦ ᐃᓱᒫᓗᙱᒪᑕ ᐅᕙᑦᑎᓄᐊᖓᔪᒥᒃ. ᑕᐃᒪᐃᒻᒪᑕ ᓄᓇᐃᖅᑕᐅᓚᐅᔪᒐᑦᑕ ᑲᙳᓱᐊᓪᓛᖅᑐᑦ. ᓂᓪᓕᒍᑎᒋᒍᒪᔭᕋ ᐃᓄᑐᖃᑦᑎᓄᑦ ᓂᓪᓕᒍᑕᐅᒍᓂ ᐱᐅᓂᖅᓴᐅᒐᓗᐊᖅᑎᓗᒍ. ᓄᓇᖁᑎᑦᑎᓂ ᐅᑎᖅᑎᓯᕕᐅᑦᓴᕋᔭᕋᑦᑕ. ᑕᒪᓐᓇᑕᕋ ᐅᖃᕈᓐᓇᑕᕋ. That's what I can say.